ᐃᓗᓕᖏᑦ ᑐᑭᐅᓚᐅᙵᑕ. ᑐᙵᓱᒋᑦᓯ, ᐅᕙᖓ ᐅᓕᐱᑲ, ᑕᑉᐸᐅᓇ ᓂᕿᓕᐅᓚᖓᓕᕐᒥᔪᖓ ᐃᒫᒃ ᐊᑎᓕᒻᒥ ᓂᕿᑦᓯᐊᖅ. ᑖᒃᑯᐊ ᐅᓪᓗᒥ ᓂᕿᓕᐊᕆᓚᖓᔭᒃᑲ ᐃᒪᕐᒥᐅᑕᒥᓃᑦ ᑭᖑᑉᐸᐃᑦ ᐊᒻᒪᓗ ᑭᐊᒃᓴᐅᑎᐅᑉ ᖄᖓᒍᑦ ᐆᓐᓂᐊᕋᒃᑭᑦ. ᐅᑯᐊ ᐆᓐᓂᐊᑕᒃᑲ ᐅᑯᐊᓗ ᐆᓯᒪᑦᑕᐅᑎᒋᒻᒪᑕ ᐊᔾᔨᒌᙱᓐᓂᕗᑦ ᐊᒻᒪᓗ ᐅᓇᑦᑕᐅᖅ ᐆᓐᓂᐊᕐᒥᔭᒃᑲᑦᑕᐅᖅ ᑭᐊᒃᓴᐅᑎᐅᑉ ᖄᖓᒍᑦ. ᑭᓯᐊᓂ ᐅᑯᐊ ᑐᓴᕋᓴᐃᑦ ᑐᓴᖅᓴᐅᓚᐅᖅᑎᓪᓗᒋᑦ ᐅᑎᕆᓚᖓᒻᒥᔪᖓ. ᑐᙵᓱᒋᑦᓯ ᐅᑎᕐᒥᒐᑦᑕ, ᑕᒡᒐ ᒫᓐᓇ ᐱᒋᐊᑐᐃᓐᓇᕆᐊᖃᓕᕋᒪ. ᐅᑯᐊ ᓄᓇᕋᒻᒥᓃᑦ ᓴᓇᖅᑳᓚᐅᕐᓗᒋᑦ. ᐅᓗᒐ ᐃᐱᑦᓴᖅᓯᒪᒻᒪᑦ. ᐃᐱᑦᓴᙱᒃᑯᓗᑕᐃᓐᓇᖅᑕᕋ. ᑭᓯᐊᓂ ᐅᓇ ᐃᒪᓐᑐᖓ ᓇᑲᓚᐅᕐᓗᒍ. ᑖᒃᑯᐊ. ᐅᑯᐊ ᐃᓘᓐᓇᑦᑎᐊᕆᒃ ᐅᑯᐊ ᐃᒻᒧᓕᒃᑰᓚᖓᔪᐃᑦ. ᐊᖓᔪᖅᑕᐅᖁᒍᕕᒋᑦ ᖃᓄᐃᙱ ᐃᓱᒪᓐᓂᒃ. ᐅᕙᖓ ᓂᕿᓕᐅᕐᓂᐊᕈᒪ ᐊᑲᐅᒋᔭᖅᓱᐸᒻᒥᒐᒪᑦᑕᐅᖅ ᓂᕿᓕᐅᓕᕋᐃᒐᒪ. ᑖᒃᑯᐊ ᐅᑯᐊ ᐆᓚᖓᔭᒃᑲ ᐃᒻᒧᓕᒻᒧᑦ. ᒪᑯᐊ ᓱᖁᑎᙱᓪᓗᒋᑦ ᒪᑯᐊᕈᓗᐃᑦ ᒥᑭᔫᑎᕐᔪᔮᖅᑐᐃᑦ. ᐅᓇ. ᑖᓐᓇ ᐅᓇ ᐃᒻᒧᒃ ᐃᕐᖑᓯᖅ ᐊᑕᐅᓯᐊᖅᓯᒪᓚᖓᔪᖅ. ᐅᑯᐊᑦᑕᐅᖅ ᐆᒐᓱᐊᓚᖓᔭᒃᑲ 15-ᒪᓇᒻᒥᐅᕙᓪᓚᐃᔪᖅ. ᐃᑲᕐᕋᐅᙱᑦᑐᒥ ᐆᒌᓚᖓᔪᐃᑦ. ᑕᐃᓐᓇ ᑭᐊᓴᐅᑦ. ᐄ, ᐃᓛ ᐅᒃᑯᓯᒑ. ᐆᓇᖅᑎᓪᓗᒍ, ᐆᓇᖅᓯᒪᒻᒪᑦ. ᑖᓐᓇᓗ, ᐅᑯᐊ. ᐊᖏᔫᑕᐅᓂᖅᓴᐅᒃᑲᓐᓂᖁᒍᕕᒋᑦ ᓇᓪᓕᐊᓂᑐᐃᓐᓇᖅ ᐱᐅᒋᒐᔭᖅᓴᐃᑦ ᓵᑦᑐᕋᓛᖑ, ᐊᒥᑦᑐᕆᓕᐊᕆᐊᓘᖁᒍᕕᒋᑦ, ᐊᒥᑦᑐᕆᓕᐊᕆᐊᓘᑎᓪᓗᒋᑦ ᒍᓐᓇᕐᒥᔭᑎᑦ ᓂᕿᑦᑎᐊᕐᓂᐊᑐᐊᕈᕕᒋᑦ. ᐊᒻᒪᓗ ᑕᐃᓐᓇ ᒪᑕᒥᒃ ᒫᓐᓇ, ᒪᑕᒥᒃ ᐊᑐᖃᑦᑕᔮᙱᓐᓇᒪ ᑕᒡᒐ ᐅᑯᐊ ᐆᒪ ᐃᓚᒋᓚᖓᔭᖏᑦ ᐅᓇᓗ ᐊᐅᐸᖅᑐᐊᐱᒃ. ᐊᔭᐃ. ᐊᐅᐸᖅᑐᖅ. ᑖᓐᓇ ᐊᓐᓂᐊᓐ. ᑖᓐᓇ ᐊᐅᐸᖅᑐᖅ. ᐊᓐᓂᐊᓐ. ᐊᒻᒪᓗ ᑕᑯᑦᑕᒃᑭᒃ ᐱᐅᔫᑎᕕᔾᔪᐊᕌᓘᓕᖅᑐᖅ. ᑖᒃᑯᐊᖑᑦᑕᖅᑯᖅ. ᐅᑯᐊ ᐆᖅᑲᓚᖓᒐᒃᑭᑦ ᐊᒻᒪ ᐅᓇ ᖃᑯᖅᑕᖅ ᐊᓐᓂᐊᓐ. ᑕᑭᔪᑯᑖᖑᑎᓪᓗᒋᑦ. ᑕᒡᒐ ᒫᓐᓇ ᓂᕿᓕᐅᕆᐊᓯᔪᐊᕗᖓ. ᑭᓪᓕᒋᐊᕐᓗᒍ. ᑕᐃᓐᓇ ᐅᓇ garlic-ᖃᙱᑦᑐᐊᓘᒐᒪ ᐅᓇ ᐊᒡᒍᖅᑕᐅᑎᒋᓯᒪᔪᖅ garlic ᑕᕝᕗᖓᕐᓗᒍ. Garlic. ᑖᓐᓇᐅᑕᖅᑯᖓ ᑕᐃᒃᑯᐊ. ᒫ ᐊᓐᓂᐊᓐ. ᐅᑲᐃᓐᓇᓚᐅᕐᓗᒋᑦ ᑖᒃᑯᐊ. ᐅᓇ ᑭᐊᓴᐅᑎᒐ ᐆᓇᖅᑐᐹᓘᒻᒪᑦ. ᐆᓇᓗᐊᖅᑐᐊᓘᒻᒪᑦ ᐅᓇ. ᐃᒫ. ᐊᓐᓇᐅᑕᖅᑯᖅ. ᑖᒃᑯᐊ. ᑕᕝᕙᓂ ᐅᑯᐊ ᐆᖃᑎᒌᓚᖓᔪᐃᑦ ᐅᑯᐊᓗ. ᐅᑯᐊ ᕌᓗᐃᑦ. ᐆᖃᑎᒌᑦ. ᑕᐃᓐᓇ ᐅᑯᐊ ᑭᖑᓪᓕᖅᐹᖑᑎᓐᓂᐊᖅᑲᑎᑦ, ᐅᑯᐊᓕ ᐆᓴᕋᐃᑦᑐᑯᓘᒻᒪᑕ, ᐅᑯᐊ ᐆᓇ ᓵᓂᖅᓴᐅᒻᒪᑕ ᓯᕗᓪᓕᐅᓗᒋᑦ. ᐅᓇ ᐃᒻᒧᖃᓕᕋᓗᐊᖅᑎᓪᓗᒍ ᖃᐅᔨᒪᓛᖅᑲᐃ. ᒫᓐᓇ ᐅᑯᐊ ᑭᖑᓪᓕᖅᐹᖑᑉᐸᑕ ᐱᐅᓂᖅᓴᐅᓚᖓᔪᖅ. ᐅᑯᐊ ᑕᐃᒪᐃᓗᒃᑕᖅᑲᑎᑦ. ᐅᑯᐊ. ᕼᐊᐃ. ᐊᒻᒪᓗ ᐅᓇ rice ᓄᓇᕋᒥᓂᕐᓂᒃ ᖁᐊᕐᓂᒃ ᐃᓚᖃᖅᑎᓪᓗᒍ ᑭᐊᒃᓴᐅᑎᐅᑉ ᐃᓗᐊᓂ ᐆᓚᖓᒻᒥᔭᐃᑦᑕᐅᖅ. ᐅᑯᐊ ᐊᑕᐅᑦᓯᒃᑰᕋᓱᐊᖓᑎᒃ. ᑕᕝᕙ ᐅᓇ ᐃᒻᒧᒃ ᐊᑕᐅᑦᓯᒃᑯᐊᓗᒃ ᑯᕕᙱᓪᓗᒍ. ᐃᒪ. ᑯᕕᕙᓪᓕᐊᖑᔭᓗᒍ. ᐄ, ᐅᓇ ᐃᕐᖑᓯᖅ ᐊᑕᐅᓯᐊᖅᓯᒪᔪᖅ. ᐅᓇ ᐊᖏᔪᐊᓘᒻᒪᑦ. ᑎᓴᒪᓄᑦ ᐅᓇ ᓂᕆᑎᑦᑎᓲᖅ. ᐃᒪ ᑕᒡᒐ ᐃᒪᐃᓕᐅᕐᓗᒋᑦ. ᑖᓐᓇ. ᐃᒻᒧᒃ. ᐅᑯᐊ. ᑖᓐᓇ ᐅᓇ ᐃᒻᒧᓪᓚᕆᐅᙱᑦᑐᖅ ᑕᐃᒃᑯᐊ ᐃᒻᒧᐃᑦ ᐊᐃᑉᐸᖔᖏᑦ ᑕᐃᒪᐃᑦᑐᓕᒃ, ᑕᐃᒪᐃᑦᑐᖅ, ᐊᒻᒪ ᑕᕆᐅᖅ, ᑕᕆᐅᕐᓗ ᐸᐸᓗ ᑖᑦᓱᒪ ᐱᒋᒋᐊᓕᖏᑦ. ᐊᒻᒪ ᑕᕆᐅᓕᒃᑕᖅᑲᐃ ᐊᓘᑎᕋᓛᖅ ᐊᑕᐅᓯᖅ ᐊᒻᒪᓗ ᐅᑯᐊ ᐅᑯᐊᑦᑕᐅᖅ ᐆᓴᕋᐃᑦᑐᐹᓘᒻᒪᑕ ᖃᐅᔨᒪᔭᐅᒐᔭᖅᑯᐃᑦ. ᑖᓐᓇᐅᑎᓪᓗᒍ ᑖᒃᑯᐊ ᑭᐊᒃᓴᐅᑎᐅᑉ ᖄᖓᓂ, ᑭᐊᒃᓴᐅᑎᐅᓪᓘᓐᓃᑦ ᐃᓗᐊᓂ ᐆᒍᒪᒍᕕᒋᑦ, ᐊᐃ, ᐆᒍᓐᓇᖅᑕᑎᑦ, ᑭᓯᐊᓂ ᑕᐃᒪ ᒪᑐᖓ. ᐅᓇ ᒪᑐᓯᒪᑲᐃᓐᓇᖃᑦᑕᕐᓗᒍ ᑖᒃᑯᐊ ᐆᒐᓱᐊᕐᓂᖏᓐᓂ. ᐅᓇ, ᐃᒪ. ᑖᒃᑯᐊ ᐆᒐᓱᐊᕐᓂᖓᓂ ᐃᒃᑯᐊ ᓚᐅᙱᓐᓂᖏᓐᓂ. ᐅᓇᑦᑕᐅᖅ ᑭᖑᓪᓕᖅᐹᖅ. ᐅᑯᐊ ᖃᓄᑭᐊᖅ ᑕᐃᔭᐅᓲᖑᒐᓗᐊᖅ. ᐅᑯᐊ ᐸᑎᑎᐅᑎᑕᒃᑲᓕ ᐊᓯᐊᓂ ᐊᑎᖃᖅᑐᖅᓴᐅᔪᐃᑦ. ᑕᐃᒃᑯᐊ wok-ᒧᑦ ᓴᓇᓚᖓᔭᒃᑲ ᐅᖅᓱᒧᑦᑕᐅᖅ ᐆᓪᓗᒋᑦ. Okay. ᑖᓐᓇᐅᒋ, ᐅᑯᐊ, ᐱᒋᐊᕈᒃᑭ. ᐃᒃᑯᐊ ᓈᒻᒪᑦᓯᕙᓪᓚᐃᒻᒪᑕ. ᑕᕝᕗᖓ. ᑕᒡᒐ ᑖᓐᓇ ᐃᒻᒧᒨᓯᒪᔪᖅ. ᐅᑯᐊ ᐃᕝᕕᑦ ᓈᒻᒪᒋᔭᖓᓂᒍᓐᓇᖅᑕᑎᑦ ᐅᑯᐊ. ᑖᒃᑯᐊ ᐆᒐᓱᐊᕐᓂᖏᓐᓂ. ᒫᓐᓇᓕ ᐊᐅᐸᖅᑑᙱᑦᑑᒐᓗᐊᖅ ᐊᐅᐸᖅᓯᓚᖓᔪᑦ ᐅᑉᐸᑕ. ᐅᑯᐊ ᐃᖑᓚᖅᓯᒪᔫᒥᖃᑦᑕᓂᐊᖅᑲᑎᑦ. ᑕᒪᓐᓇ. ᑭᓯᐊᓂ ᐅᑯᐊ ᑐᓴᖅᓴᐅᓚᐅᖅᑎᓪᓗᒍ ᐅᑎᕆᓚᖓᒻᒥᔪᖓ. ᑐᙵᓱᒋᑦᓯ ᐅᑎᕐᒥᒐᑦᑕ ᑕᒡᒐ ᒫᓐᓇ ᐊᓯᐊᓂ ᓴᓇᒐᓱᐊᓚᖓᓕᕐᒥᒐᒪ ᓴᓇᓚᐅᖅᓯᒪᙱᑕᖓᓂᑦᑕᐅᖅ ᐅᕙᖓ. ᐅᑯᐊᑦᑕᐅᖅ ᐆᒐᓱᐊᓕᕐᓂᐊᕋᒃᑭᑦ ᓯᐊᕈ. ᐅᓇ ᐅᑯᐊ ᑕᕝᕙᓂ ᑲᐃᓐᓇᑕᖅᑯᐃᑦ. ᐊᓪᓕᕋᖃᕐᓗᖓ. ᐅᓇ ᓴᓇᒐᓱᐊᓚᖓᔭᕋ ᑭᐊᒃᓴᐅᑎᐅᑦᑕᐅᖅ ᖄᖓᒍᑦ ᐅᑯᐊ ᑭᓱᒥᒃᑭᐊᖅ ᐊᑎᖃᖅᑎᑕᐅᒐᓗᐊᖅ ᐃᓄᑦᑎᑐᑦ. ᐅᕗᖓ ᐅᓇᑦᑕᐅᖅ ᐃᖃᓗᒻᒧᑦ ᐱᒍᑦᑎ. ᐃᒪᐃᓕᐅᕐᓗᒋᑦ. ᐅᓇ ᐊᑦᓱᐊᓗᒃ ᒪᒪᖅᑐᖅ ᐃᖃᓗᒻᒧᑦ ᐃᓚᔅᓴᔭᐅᒻᒥᔫᒐᓗᐊᖅ ᑖᔅᓱᒧᖓ ᐱᒋᐅᕈᑎᒋᒐᓱᐊᖅᑕᕋ. ᐊᑕᐅᓯᐅᓈᖅᑎᙱᒃᑲᓗᐊᕈᒃᑭᖅᑲᐃ ᐅᑯᐊ ᐱᐅᓂᖅᓴᖅ ᐃᒫ. ᐊᒡᒐᓐᓄᑦ, ᐊᒡᒐᒃᑲ ᖃᐅᔨᒪᔭᐅᓛᖅᑯᖅ ᐊᒡᒐᓐᓄᑦ ᑭᓯᐊᓂ ᐱᒋᐊᖃᕐᖓᑦ ᐅᓇ. ᐱᒋᐊᕈᑎᒋᒐᓱᒐ. ᒪᒪᕈᓇᖅᓯᑦᑕᐅᑎᒋᒻᒥᔫᒐᓗᐊᖅ. ᐊᐃ. ᐅᑯᐊᕆᐊᐱᒃ. ᐅᑯᐊ ᕿᓚᒥᑯᓗᒃ ᐆᓱᑦ ᑕᓕᒪᓇᒥᖃᐃ. ᑕᕝᕙᓂ ᑭᐊᓴᐅᑎᐅᑉ ᖄᖓᓂ ᐆᓇᖅᑐᐊᓘᒻᒪᓕ ᐅᖅᓱᖅ ᑕᓕᒪᓇᐅᕙᓪᓚᐃᔪᖅ, ᑕᓕ 4 minute ᐆᒍᓐᓇᐸᓪᓚᐃᔪᖅ ᐅᑯᐊ ᒪᓐᓇ ᓯᓚᑖ ᑲᔪᕈᖅᑲᑦ. ᐆᒐᔭᖅᑐᖅ. ᐃᓛᓐᓂᒃᑯᑦ ᓂᕿᓕᐅᖅᑐᓂ ᖁᕕᐊᒋᓪᓗᒍ ᑭᓯᐊᓂ ᐱᑦᑎᐊᖅᓯᒪᔪᑯᓘᓗᓂᑦᑕᐅᖅ ᐱᒋᐊᖃᓲᖑᒻᒪᑦ ᐅᕙᓐᓄᓪᓕᓛ. ᑕᑯᒥᓇᖅᑐᑯᓘᓗᓂ ᐃᑦᑎᓇᖓ ᓂᕿᒥᒃ ᓴᓇᒍᓐᓇᙱᑦᑐᐊᓘᒐᑦᑕ ᓂᕿᖃᑎᑕᐅᑐᐃᓐᓇᒨᕋᑦᑕ. ᑖᒃᑯᐊ ᒥᑭᓗᐊᕐᓂᖅᑲᑦ. ᑖᒃᑯᐊ ᐊᒡᒐᒃᑲ ᐅᐊᓯᓕᒪᓚᓗ. ᐅᖅᓱᒨᓐᓇ ᐳᕐᓂᒨᙱᑦᑐᐊᓘᒻᒪᑕ, ᒪᑕᒨᙱᒻᒪᑕ ᐅᖅᓱᒧᑦ ᑭᓯᐊᓂ ᐆᓚᖓᒐᒃᑭᑦ ᐅᖅᓱᐃᓐᓇᕐᒧᑦ. ᐊᓘᑎᕋᓛᖃᐃ ᐱᖓᓲᕙᓪᓚᐃᔪᖅ, ᐊᓘᑎᑉᐸᓘᓐᓃᑦ ᐱᖓᓱᑦ ᐅᖅᓱᖅ. ᑖᒃᑯᐊ ᑕᒡᒐ ᐱᔭᕆᐅᕈᑎᒋᒐᓱᐊᖅᑕᒃᑲ ᐊᑖ. ᑕᐃᒪᐃᓕᕐᓗᒋᑦ. ᑕᐃᒪ ᑕᕝᕙᓂ ᐃᓪᓗᐊᑦᑕᐅᖅ. ᑕᐃᒪ. ᐃᓐᓇ ᐃᑯᒪᑭᔾᔪᒥᒐᓱᐊᕐᓗᒍ ᑲᔭᖅᑲᑎᑦ. ᑕᐃᒪ ᐊᐃᑉᐸᖓᑦᑕᐅᖅ. ᐊᒡᒐᒃᑲ ᐅᐊᓯᓚᐅᕐᓗᒋᑦ. ᐅᓇᑦᑕᐅᖅ Chinese-ᑯᑦ ᓂᕿᓕᐅᕈᑎᖓᑦᑕᐅᖅ. ᐅᒃᑯᓯᖓᑦ. ᐅᓇ ᐅᖅᓱᖃᕐᓂᖅᓴᐅᓗᒍ. ᐅᑯᐊ ᐸᑎᑎ ᐊᐃᑉᐸᖏᑦ ᖃᓄᑭᐊᖅ ᑕᐃᒃᑯᐊ ᐊᐅᐸᖅᑐᐃᑦ ᐸᑎᑎ. ᑖᓐᓇ. ᑖᒃᑯᐊ French fries-ᙳᐊᖑᑐᐃᓐᓇᖅᑕᒃᑲ. ᑖᔅᓱᒥᖓᔅᓴᐃᓐ ᐅᖅᑰᓯᕙᓪᓕᐊᒐᓱᐊᖅᑐᖅ ᐅᓇᓗ. ᐅᓇ, ᐅᑯᐊᑯᓗᐃᑦ. ᑭᓯᐊᓂ ᐃᒪᐃᑦᑐᒧᑦ ᐱᐅᔪᒧᖅᑲᐃ ᐱᒍᑎᒋᒋᐊᓕᑯᓗᒃᑲ. ᓇᐅᓕ, ᐅᕗᖓᖃᐃ. ᐃᓛ. ᐅᑯᐊ ᐃᑯᒪᒋᐊᒃᑲᓐᓂᕋᓛᓗᒍ. ᐃᑯᒪᑭᓗᐊᒻᒪᕆᓕᕐᓇᕋᒃᑯ. ᑖᓐᓇ ᕿᓯᖓ, ᕼᐃ. ᐅᓇ ᐃᑯᒪᒋᐊᕐᓗᒍ. ᐅᑯᐊ ᐃᑯᒪᒋᐊᕐᓗᒋᑦ. ᑐᓄᖏᑦ. ᑭᑦ. ᑖᒃᑯᐊ ᐃᓘᓐᓇ ᑎᐊᑎ ᓵᓪᓗᒋᑦ ᑐᓄᐊᓄᑦ. ᐃᓪᓗᐊ, ᐃᓪᓗᐊ ᐃᒪ. ᐅᑯᐊ ᑕᑯᒥᓇᑦᑎᐊᖑᓗᐊᖓᑕ ᐃᓚᑲᐃᓐᓇᐃ. ᑕᑯᒥᓇᓗᖅᑯᑎᖓᓂ ᐃᓚᑲᐃᓐᓇ ᒫᓂᓗᖓᐅᓐᓂ. ᐃᒪ. Okay. ᑕᑯᒥᓇᓗᖅᑯᑎᒋᓪᓚᖓᔭᖓ ᐅᓇ. ᖃᓄᐃᓐᓂᐊᕐᒪᖔᑦ. ᐆ. ᑕᒡᒐ ᐃᕙᖓ ᐃᓱᒪᖓᓂ ᐃᓚᑐᐃᓐᓇᖅᑕᒃᑲ. ᐃᓐᓇᓗ ᐊᐃᑉᐹ. ᑕᐃᒪᑦᑕᐅᖅ ᐸᑎᑎ. ᐅᑯᐊ ᐸᑎᑎᒧᑦ ᐃᓚᓕᐅᑎᙱᑦᑐᐊᕈᒃᑭᑦ. ᐅᑯᐊ. ᑭᐊᓐᑕᖅᑯ. ᑕᒡᒐ ᐃᓘᓐᓇᑎᒃ ᐅᓇ. ᐅᑯᐊ. ᐅᓇ ᐃᒪᐃᑦᑐᕆᖅᑲᐅᔭᖓ ᑕᕆᐅᓕᐹᓘᒻᒪᑦ ᖃᐅᔨᒪᔭᐅᓛᖅᑯᖅ. ᑕᕆᐅᓕᙱᒃᑲᓗᐊᕈᕕᒋᑦ ᖃᓄᐃᙱᑦᑐᖅ. ᐅᑯᐊ. ᐅᑯᐊ ᐱᒋᐊᕐᖔᓕᕋᒃᑭᑦ. ᑖᒃᑯᐊᑦᑕᐅᖅᑲᐃ ᑕᐃᒪ ᑎᓯᔪᕈᓘᒻᒪᑕ ᐅᖅᓱᒨᓪᓕ ᑭᓱᑐᐃᓐᓇᖅ ᐆᓴᕋᐃᒻᒪᑦ ᖃᐅᔨᒪᔭᐅᒐᔭᖅᑯᖅ ᐅᑯᐊᑦᑕᐅᖅ 15 minute-ᒥᓪᓘᓐᓃᑦ ᑖᒃᑯᐊ ᐆᒐᓱᐊᕈᓐᓇᖅᑐᐃᑦ ᐅᑯᐊ. 15 minute-ᐅᓗᐊᒥ. ᑕᕐᕋᐃ. ᐅᑯᐊ. ᐅᑉᐸᓪᓕᐊᔪᖅᑐᐃᑦ. ᐅᑯᐊ ᐆᑦᑐᑯᓘᕙᓪᓚᐃᒻᒪᑕ. ᑕᒪᓐᓇ ᐃᓘᓐᓇᑎᒃ ᑲᒪᒋᒋᐊᖃᓕᖅᑕᒃᑲ. ᑭᐊᓴᐅᑎᐅᑦᑕᐅᖅ ᑕᐃᒃᑯᐊ rice. ᑭᐊᓴᐅᑎᐅᑉ ᐃᓗᐊᓃᑦᑐᑦ ᐱᖅᑳᓚᐅᕐᓗᒋᑦ. ᐃᑲ ᑕᒪᐅᖓ ᐅᑯᐊᑦᑕᐅᖅ rice-ᓕᐅᕆᖅᑲᐅᔭᒃᑲ. ᐊᒻᒪᓗ ᐅᑯᐊ ᐃᓛᖃᐃ ᓵᒧᑦ ᐃᓚᖏᑦ ᐴᖃᕈᓐᓇᑕᒃᑲ ᐆᒪᖃᐃ ᐃᓗᐊᓄᑦ. Okay. ᐅᑯᐊᕌᓗᐃᑦ. ᑖᒃᑯᐊ ᐆᕋᑖᕐᒥᔭᒃᑲᑦᑕᐅᖅ. ᑭᖑᐃᑦ ᑭᐊᓴᐅᑎᐅᖄᖓᖑᓯᒪᔪᐃᑦ. ᐊᒻᒪᑦᑕᐅᖅ ᐅᑯᐊ ᐅᓇ, ᐅᓇ ᐅᕝᕙ. ᑐᐊᕕᓕᕋᐃᒐᒪ. ᐅᑯᐊᑦᑕᐅᖅ ᑭᐊᓴᐅᑎᐅᑉ ᖄᖓᓄᑦ ᐆᕋᑖᖅᑕᒃᑲ. ᒪᒪᕈᓇᖅᓯᔪᐃᑦ. ᑖᒃᑯᐊ. ᑖᒃᑯᐊᑦᑕᐅᖅ ᑕᒫᓃᑦᑕᖅᑯᐃᑦ. ᐊᒻᒪ ᑕᐃᓐᓇ ᐊᓪᓚᕋᒻᒧᑦ ᐃᓚᖓᑦᑕᐅᖅ ᐳᓪᓗᒍ. ᐅᑯᐊ. ᐸᑎᑎ ᐸᓂᖅᑐᑦ. ᐅᑯᐊ ᑕᕆᐅᓕᕐᓂᐊᖅᑲᑎᑦ ᐃᓱᒪᓐᓂᒃ. ᑕᕆᐅᓕᕋᔭᖅᑲᑎᑦ ᐲᖅᓯᒪᓕᖅᑎᓪᓗᒋᑦᑕᐅᖅ. ᓇᓕᐊᓗᑐᐃᓐᓇᖅ. ᑕᒡᒐ ᓂᕿᓕᐊᕆᕋᑖᖅᑕᒃᑲ ᐅᓪᓗᒥ ᑕᒧᐊᑲᐃᓐᓇᐃ. ᐅᕙᖓ. ᐸᑎᑎ. ᐸᑎᑎ ᐅᑕᖅᑯᖅ. ᐅᕙᖓ ᐅᑕᖅᑯᖅ, ᐅᑯᐊ ᐃᒻᒧᓖᑦ, ᐅᑯᐊ ᐃᒪᒻᒨᖅᓯᒪᔪᑦ, ᐅᑯᐊᑦᑕᐅᖅ ᐅᖅᓱᒧᑦ ᐆᑕᒃᑲ. ᒪᒪᖅ. ᓂᕿᓕᐊᕆᔭᒥᓂᕆᔮᕈᓐᓇᑕᒃᑲ. ᐅᑯᐊ ᕿᓯᖏᑦ ᓴᐅᓈᖓ ᐲᔭᑦᑕᖅᑲᑎᑦ. ᐅᓇ. ᐅᑯᐊ ᑕᒡᒐ ᐅᓕᐱᑲᐅᑉ ᓂᖅᑎᐅᖅᑲᐅᔭᖏᑦ. ᑖᒃᑯᓇᙵᑦ ᓂᐱᖁᑎᑖᕈᒪᑦᑕᕐᓂᕈᕕᑦ, ᐅᕝᕙᓘᓐᓃᑦ ᑎᑎᕋᕈᒪᑦᑕᕐᓂᕈᕕᑦ, ᑕᒡᒐ ᐅᑯᐊ ᖃᕆᑕᐅᔭᒃᑯᑦ ᑐᕌᕈᑎᕗᑦ niqitsiaq@inuitbroadcasting.ca. ᐅᑯᐊ ᑕᒡᒐ ᐱᓇᓱᐊᕈᓯᐅᓛᖅᑐᒥᑦ ᐅᓕᐱᑲᓂᑦᑎᐅᓕᕐᒥᑉᐸᑦ ᑕᑯᑦᓴᐅᓛᖅᑐᐃᑦ. ᐅᓗᑦᑎᐊᕚᓗᒻᒫᓯ ᓱᓇᒥᓂᐅᙳᐊᖅᑎᑐᐃᓐᓇᓕᕐᖓᒋᑦ. ᐅᓇ ᐅᒃᑯᐊ ᐃᓘᓐᓇᑎᒃ ᓴᐅᓂᐅᒐᓗᐊᑦ ᐊᑦᓱᐊᓗᒃ ᐆᒃᑲᒥᒃ flavor-ᖃᕐᒥᒻᒪᑕ. ᐃᒫᒃ ᓇᑭᓪᓗᒍ ᐅᓇ. ᐅᑯᐊᓗ ᐆᓇᓗᐊᖅᑲᑦ ᑕᑭᐅᓕᖅᑐᕆᐊᓖᑦ ᐃᓘᓐᓇᑎᒃ ᑕᕝᕗᖓᖃᑐᐃᓐᓇᕐᓗᒋᑦ. ᐃᒫᒃ. ᑖᑦᓱᒍᑕᐅᓈᕋᓱᑦᑖᒍᓗᐊᕋᒪ. ᒪᒪᖅᑐᑐᖁᒪᐃᓚᒃᑲ. ᑖᓐᓇᐅᒋᖅᑲᑦ ᐅᕗᖓ ᐊᒡᒍᑕᖃᒃᑲ. ᐅᓇ. ᐃᒫᒃ. ᑕᑭᔪᑯᑖᖑᖁᒍᕕᐅᒃ ᐃᓕᓐᓄᑦ, ᐅᓇ ᐃᓗᐊᒍᑦ ᓴᐅᓂᖃᕐᒥᒻᒪᑦ ᖃᐅᔨᒪᔭᐅᓕ. ᑕᒡᒐ ᓴᐅᓂᖓ ᐃᓗᐊᓃᑦᑐᖅ. ᐊᒻᒪ ᐃᑦᓯᓐᓇᕈᓇᖅᓯᔪᒃᑯᓘᑦᑕᖅᑯᖅ ᐃᒃᑯᐊᓗ ᓂᕿᓚᒃᑲ. ᑕᑯᖃᑦᑕᕆᐊᖃᑦᑕᕋᓗ. ᐅᑯᐊ ᐸᐅᕐᖓᕗᑦ. ᑕᕝᕗᖓᑦᑕᖅᑲᐃ. ᐃᓚᐃᓐᓇᖓᐅᓃᑦ. ᐅᓇ ᑭᒍᑕᖏᕐᓈᑦᑕᐅᖅ ᐅᕝᕙ ᐅᑯᐊ ᖁᐊᖑᑎᓪᓗᒋᑦ ᑭᒍᑕᖏᕐᓈᑦ ᐱᐅᑦᑕᖅᑯᑦ. ᑕᐃᒪᐃᓗᓗ. ᐊᓱᐃᓛᒃ ᐃᖑᓚᓯᑦᑕᖅᑲᐃᑦ. ᐃᖑᓚᕇᕋᕕᐅᒃ. ᐅᕙᖓ ᐅᓗᑦᑎᐊᕚᓗᐊᓄᑦ. ᐅᑯᐊ ᑖᒃᑯᐊ ᐆᒐᓱᐊᕐᓂᖏᓐᓂ. ᑖᒃᑯᐊ ᑕᒡᒐ ᐱᓇᓱᐊᕈᓯᐅᓛᖅᑐᒥ ᓂᕿᑦᓯᐊᖅ ᑕᑯᑦᓴᐅᓕᕐᒥᑉᐸᑦ ᑕᑯᑦᓴᐅᓛᖅᑐᐃᑦ. ᑭᐊᒃᓴᐅᑎᐅᑉ ᖄᖓᑦ ᐆᓇᖅᑐᖃᖅᑎᓪᓗᒍ ᖃᓄᖅ ᓯᒐᓱᐊᕆᐊᑦᓯ ᐊᑲᐅᙱᑦᑎᕕᖔᒪᑦ. ᐃᒫᖓᖃᐃ, ᐃᒫᒃ. ᐊᑲᐅᙱᑦᑐᐊᓘᑎᓪᓗᒍ ᑭᐊᒃᓴᐅᑎᒦᑦᑎᓇᒍ ᐱᐅᙱᒻᒪᑦ. ᑕᕝᕙᖓ ᐅᑯᐊ ᐃᓚᒐᓛᑐᐃᓐᓇᓕᕆᑦ. ᐆᓇᖅᑐᐊᓘᒻᒪᑦ, ᐆᓇᖅᑎᓐᓇᒍ. ᐃᓚᖓ ᖃᐅᑦᑎᐊᓲᑯᓘᒐᓗᐊᖅ.